ꓠꓲꓹ ꓠꓵ ꓟ ꓬꓲꓼ ꓤ ꓠꓬꓲ ꓤ ꓐꓴ ꓐꓰ ꓕꓲ ꓪꓺꓼ ꓢꓳ ꓙ ꓡꓯꓽ ꓘꓳ ꓠꓲꓹ ꓫꓵˍ ꓟ ꓟꓸ ꓟꓲ ꓠꓬ ꓪꓴ-ꓢ ꓠꓬ ꓮ ꓡꓲ ꓡꓳ ꓫꓵꓽ ꓥ ꓟ ꓪꓴ-ꓢ ꓗꓪ ꓐꓰ ꓝꓮꓲ ꓕꓲ ꓧꓪ ꓟꓸ ꓟꓲ ꓕꓲ ꓟ ꓢꓳ ꓙ ꓡꓯꓽ ꓘꓳ ꓠꓲꓹ ꓫꓵˍ꓿ ꓮ ꓟꓶ ꓣꓳ ꓢꓳ ꓠꓲꓹ ꓫꓵˍ ꓟ ꓪꓴ-ꓢ ꓟꓸ ꓟꓲ ꓗꓪ ꓠꓬ ꓮꓸ ꓫꓵ ꓥ ꓐꓯ ꓕꓯ ꓪꓴ-ꓢ ꓠꓬ ꓠꓵꓻ ꓠꓲꓹ ꓐꓲ ꓞꓹ ꓟ ꓪꓴ-ꓢ ꓥ ꓡꓳ ꓐꓰ ꓐꓯ ꓠꓲꓹ ꓫꓵˍ ꓡꓳ꓿ ꓠꓵꓻ ꓠꓲꓹ ꓐꓲ ꓞꓹ ꓟ ꓪꓴ-ꓢ꓿ ꓠꓵꓻ ꓠꓲꓹ ꓠꓬ ꓪꓴ-ꓢ ꓡꓰ ꓟꓲ ꓠꓯ ꓞꓳ ꓤ ꓔꓯ ꓖꓶ ꓡ ꓟ ꓮꓸ ꓓꓲꓽ ꓐꓰ ꓮꓸ ꓓꓲꓽ ꓪꓴꓽ ꓓꓰˍ ꓟ ꓡꓯꓼ ꓫꓴ ꓕꓲ ꓫꓵꓽ ꓥ ꓪ꓿ ꓬꓲꓼ ꓤ ꓠꓬꓲ ꓤ ꓐꓴ꓿ ꓕꓱ ꓟ ꓑꓶꓸ ꓓꓴ ꓟꓽ ꓠꓲꓹ ꓠꓵ ꓢꓴ ꓠꓽ ꓪꓴ-ꓢ ꓔꓯ ꓟꓽ ꓢꓷ꓿ ꓮ ꓡꓲ ꓐꓯ ꓠꓬ ꓪꓴ-ꓢ ꓠꓽ ꓠꓵꓻ ꓠꓲꓹ ꓥ ꓡꓳ ꓐꓰ 1 ꓬꓳ-ꓦ ꓕꓳ 4 ꓕꓱ 8 ꓝꓲ ꓗꓪ ꓝꓲ ꓓꓴ ꓬꓳ-ꓦ ꓡꓰ ꓐꓯ ꓖꓶ ꓡ ꓡꓳ꓿ ꓪꓴ-ꓢ ꓠꓬ ꓠꓵꓻ ꓠꓲꓹ ꓥ ꓡꓳ꓿ ꓪꓴ-ꓢ ꓠꓵꓻ ꓠꓲꓹ ꓐꓯˍ ꓟ ꓕꓱ ꓟ ꓔꓯ ꓟꓳꓸ ꓬꓲ ꓝꓲꓸ ꓐꓰ ꓣꓳ ꓓꓵꓽ ꓙ ꓠꓬꓲˍ ꓕꓯ ꓪꓴ-ꓢ ꓠꓵꓻ ꓠꓲꓹ ꓕꓯꓽ ꓢꓲ ꓪꓴꓽˍ ꓫꓵꓽ ꓮꓸ ꓫꓵ ꓠꓵꓻ ꓠꓲꓹ ꓥ ꓟꓲ ꓟꓽ ꓙꓳ꓿ ꓠꓲꓸ ꓐꓯꓼ ꓞꓳ ꓠꓯꓸꓼ ꓗꓪ ꓟꓲ ꓕꓱ ꓡꓱ ꓫꓵꓽ ꓠꓵꓻ ꓠꓲꓹ ꓟꓽ ꓙꓳ꓿ ꓮ ꓡꓲ ꓫꓵꓽ ꓐꓯ ꓠꓬ ꓪꓴ-ꓢ ꓠꓬ ꓠꓵꓻ ꓠꓲꓹ ꓥ ꓡꓳ꓿ ꓠꓲꓹ ꓒꓳꓹˍ ꓟ ꓝꓴꓲ ꓐꓲ ꓞꓹ ꓟ ꓟꓲ ꓠꓯ ꓞꓳ ꓤ ꓔꓯ ꓠꓲꓹ ꓠꓵ ꓐ ꓡ ꓟ ꓪꓴ-ꓢ ꓠꓵꓻ ꓠꓲꓹ ꓕꓱ ꓘꓶꓸ ꓛꓲ ꓪꓴꓽˍ ꓟ ꓕꓱ ꓘꓶꓸ ꓛꓲ ꓠꓯꓸˍ ꓟ ꓕꓱ ꓘꓶꓸ ꓛꓲ ꓦꓲˍ ꓟ ꓕꓱ ꓘꓶꓸ ꓛꓲ ꓪꓴꓽ ꓡꓳꓹ ꓟꓴ ꓡꓳꓹ ꓬꓰˍ ꓟ ꓠꓵꓻ ꓠꓲꓹ ꓕꓱ ꓟ ꓠꓬ ꓮꓸ ꓫꓵ ꓥ ꓐꓯ ꓕꓯ ꓠꓬ ꓝꓴꓲ ꓙꓳˍ ꓟ ꓟꓲ ꓠꓯ ꓞꓳ ꓤ ꓝꓴꓲ ꓠꓯꓸꓼ ꓗꓪ ꓕꓲ ꓡꓰ ꓢꓴ ꓝꓴꓲ ꓪꓽ ꓠꓬꓲˍ ꓟ ꓠꓯꓸꓼ ꓗꓪ ꓓꓵꓽ ꓡꓰ ꓢꓴ ꓟꓲ ꓠꓯ ꓞꓳ ꓤ ꓐꓱ ꓶ ꓢꓲ ꓒꓽ ꓬꓰ-ꓢꓴ ꓬꓲ ꓚꓲ ꓛꓬ ꓐꓹ ꓐ ꓤ ꓔꓲ ꓟꓲ ꓠꓯ ꓗꓪ ꓡ ꓢꓲ ꓡꓯꓼ ꓐꓳ ꓓꓶꓸ ꓓꓴ ꓗꓪ ꓫꓵꓻ ꓗꓪ ꓛꓲ ꓪꓴ-ꓢ ꓡꓰ ꓬꓲ ꓤ ꓔꓲ ꓔꓯ ꓟꓲ ꓠꓯ ꓗꓪ ꓖꓶ ꓩꓴ ꓡ ꓟ ꓕꓱ ꓟ ꓠꓬ ꓪꓴ-ꓢ ꓠꓵꓻ ꓠꓲꓹ ꓓꓽ ꓟ ꓮꓸ ꓫꓵ ꓗꓪ ꓚꓳꓸ ꓥ ꓟꓲ ꓟꓲ ꓠꓯ ꓞꓳ ꓤ ꓝꓴꓲ ꓔꓯ ꓫꓬꓻ ꓡꓰ ꓝꓲ ꓟꓽ ꓐ ꓡ꓿ ꓮ ꓡꓲ ꓡꓳ ꓫꓵꓽ ꓗꓪ ꓚꓳꓸ ꓥ ꓟꓲ ꓒꓴ ꓫꓵ ꓗꓪ ꓚꓳꓸ ꓥ ꓟꓲ ꓮꓸ ꓫꓵ ꓢꓯꓼ ꓟꓬ ꓗꓪ ꓚꓳꓸ ꓥ ꓟꓲ ꓑ ꓢꓲ ꓠꓲ ꓟꓲ ꓠꓯ ꓞꓳ ꓤ ꓔꓯ ꓝꓴꓲ ꓪꓽ ꓒꓵꓽ ꓐꓶ ꓐ ꓡ ꓟ ꓟꓽ ꓙꓳˍ ꓟ ꓗꓪ ꓪꓴ-ꓢ ꓬꓲ ꓤ ꓔꓲ ꓬꓰ-ꓢꓴ ꓙꓲ-ꓢꓴ ꓟꓲ ꓠꓯ ꓗꓪ ꓡ ꓢꓲ ꓠꓲ ꓣꓳ ꓝꓴꓲ ꓐꓱ ꓶ ꓡꓯꓼ ꓐꓳ ꓓꓶꓸ ꓓꓴ ꓗꓪ ꓫꓵꓽ ꓙ ꓗꓷˍ ꓟ ꓕꓱ ꓟ ꓠꓬ ꓟꓲ ꓠꓯ ꓞꓳ ꓤ ꓔꓯ ꓪꓴ-ꓢ ꓠꓲꓹ ꓠꓵˍ ꓟ ꓠꓵꓻ ꓠꓲꓹ ꓓꓽ ꓟ ꓥ ꓪ ꓐꓯˍ ꓟ ꓣꓳ ꓢꓯꓼ ꓫꓬ ꓕꓳ ꓮꓽ ꓟꓬꓹ ꓖꓪ ꓗꓪ ꓐꓰ ꓣꓳ ꓔꓯ ꓕꓱ ꓡꓱ ꓟꓸ ꓖꓶ ꓡ ꓟ ꓥ ꓪ꓿ ꓬꓲ ꓣꓳ ꓐꓱ ꓶ ꓫꓵꓽ ꓙ ꓗꓷˍ ꓟ ꓠꓬ ꓣꓳ ꓝꓴꓲ ꓙꓳ ꓢꓴ ꓫꓵꓻ ꓠ ꓔ ꓟ ꓝꓴꓲ ꓙꓳ ꓢꓴ ꓞꓳ ꓤ ꓥ ꓕ ꓑꓳꓸ ꓠꓬ ꓫꓵꓻ ꓠ ꓔ ꓟ ꓠꓲꓹ ꓟꓲ ꓟ ꓦꓬꓼ ꓠꓬ ꓗꓪ ꓖꓶ ꓣꓳ ꓢꓷꓸˍ ꓥꓳ꓿ ꓝꓴꓲ ꓙꓳ ꓢꓴ ꓔꓯ ꓠꓬ ꓐꓱ ꓓꓴꓽ ꓗꓪ ꓐꓱ 100 ꓘꓳꓼ ꓐꓱ ꓫꓵꓽ ꓡꓰ ꓙꓳ꓾ ꓕꓲ ꓜꓶꓻ ꓡꓱꓸꓼ ꓐꓱ ꓢꓴ ꓡꓰ ꓙꓳ꓾ ꓕꓱ ꓟ ꓔꓯ ꓠꓬ ꓢꓰꓼ ꓩꓴ ꓠ ꓔꓳ ꓐꓱ ꓟꓽ ꓛꓳ ꓐꓯ ꓢꓲ ꓠꓲ ꓢꓰꓼ ꓩꓴ ꓫꓵꓽ ꓡꓰ ꓙꓳ ꓮꓸ ꓫꓵ ꓑꓶꓸ ꓓꓴ ꓕꓱ ꓡꓱ ꓗꓷ ꓡꓰ ꓝꓴꓲ ꓪꓴꓽ ꓓꓰ ꓡꓰˍ ꓟ ꓙꓵꓽ ꓗ ꓗꓪ ꓐꓰ ꓮ ꓡꓲ ꓫꓵꓽ ꓝꓴꓲ ꓮ ꓡꓲ ꓫꓵꓽ ꓛꓬꓻ ꓖꓴ ꓗꓪ ꓥ ꓟꓲ ꓬꓲ ꓡꓲꓽ ꓔꓯ ꓛꓳ ꓢꓲ ꓠꓲ ꓟꓲ ꓠꓯ ꓞꓳ ꓤ ꓕꓱ ꓡꓱ ꓬꓰˍ ꓟ ꓥꓳ꓿ ꓖꓳ ꓡꓱ ꓥ ꓟꓲ ꓪꓴ-ꓢ ꓟꓲꓽ ꓙꓬ ꓗꓪ ꓛꓬꓻ ꓗꓷ ꓟ ꓞꓳ ꓤ ꓥ ꓕ ꓑꓳꓸ ꓐꓱ ꓶ ꓠꓬ ꓐꓱ ꓓꓳꓽ ꓗꓪ ꓐꓱ ꓠꓬ ꓥ ꓠꓬ ꓒꓳꓹ ꓫꓵ ꓐꓶ ꓠꓬ ꓡꓲ ꓗꓶꓸ ꓟꓽ ꓐ ꓡ ꓟ ꓝꓴꓲ ꓓꓽ ꓟ ꓥ ꓪ꓿ ꓮ ꓡꓲ ꓫꓵꓽ ꓗꓪ ꓐꓰˍ ꓟꓲ ꓡꓲ ꓗꓶꓸ ꓐ ꓡ ꓟ ꓟꓽ ꓙꓳ꓿ ꓕꓲ ꓫꓵꓽ ꓡꓰ ꓙꓳˍ ꓟ ꓢꓲ ꓒꓽ ꓬꓰ-ꓢꓴ ꓝꓴꓲ ꓟꓽ ꓙꓳ ꓢꓴ ꓪꓴ-ꓢ ꓤ ꓔꓲ ꓟꓴꓽ ꓗꓪ ꓟꓲ ꓠꓯ ꓚꓰꓼ ꓢꓴ ꓔꓯ ꓟꓲ ꓠꓯ ꓞꓳ ꓤ ꓐꓱ ꓶ ꓝꓴꓲ ꓙꓳ ꓢꓴ ꓐꓱ ꓶ ꓟꓲ ꓠꓯ ꓗꓪ ꓬꓯꓼ ꓡ ꓢꓲ ꓡꓯꓼ ꓐꓳ ꓔꓶꓸ ꓔꓴ ꓗꓪ ꓫꓵꓻ ꓝꓲ ꓢꓲ ꓠꓲ ꓬꓰ-ꓢꓴ ꓔꓯ ꓙꓵꓻ ꓢꓴ ꓐꓱ ꓶ ꓪꓴ-ꓢ ꓡꓰ ꓪꓴ-ꓢ ꓤ ꓠꓱ ꓐꓰ ꓚꓬꓹ ꓖꓶˍ ꓟ ꓢꓪꓸ ꓖꓶˍ ꓟ ꓣꓱꓽ ꓛꓵꓽ ꓖꓶ ꓡ ꓟ ꓕꓱ ꓟ ꓠꓬ ꓪꓴ-ꓢ ꓬꓲ ꓠꓵ ꓠꓲꓹ ꓓꓽ ꓟ ꓥꓳ꓿ ꓬꓲꓼ ꓤ ꓠꓬꓲ ꓤ ꓐꓴ ꓕꓱ ꓟ ꓕꓯꓽ ꓢꓲ ꓪꓴꓽˍ ꓟ ꓠꓵ ꓠꓲꓹ ꓠꓱꓸ ꓐꓯꓼ ꓟꓽ ꓙꓳ ꓐꓰ ꓢꓲ ꓒꓽ ꓬꓰ-ꓢꓴ ꓬꓲ ꓚꓲ ꓛꓬ ꓥ ꓟꓲ ꓐꓯ ꓟꓸ ꓖꓶ ꓡ ꓟ ꓥꓳ꓿ ꓖꓳ ꓡꓱ ꓠꓬꓲ ꓠꓵ ꓠꓲꓹ ꓐꓲ ꓞꓹ ꓟ ꓣꓳ ꓪꓴ-ꓢ ꓐꓱ ꓶ ꓟꓬꓱꓽ ꓓꓽ ꓟ ꓬꓰ ꓗꓷ ꓟ ꓬꓲ ꓪꓴꓸ ꓕꓲ ꓕꓳꓼ ꓠꓬ ꓮꓸ ꓫꓵ ꓥ ꓐꓯ ꓕꓯ ꓝꓴꓲ ꓙꓳ ꓢꓴ ꓔꓯ ꓚꓵꓸ ꓠꓹ ꓟ ꓪꓴ-ꓢ ꓬꓲ ꓤ ꓔꓲ ꓟꓲ ꓠꓯ ꓗꓪ ꓝꓲ ꓩꓴ ꓡꓳ꓿ ꓝꓮꓲ ꓠꓬꓲ ꓕꓳꓼ ꓕꓲ ꓕꓳꓼ ꓠꓬ ꓢꓲ ꓒꓽ ꓬꓰ-ꓢꓴ ꓡꓯꓼ ꓐꓶ ꓔꓴ ꓔꓴ ꓗꓪ ꓫꓵꓻˍ ꓟ ꓗꓪ ꓐꓰ ꓢꓯꓸ ꓬꓲꓼ ꓡ ꓟ ꓶꓻ ꓓꓳ ꓫꓵꓹ ꓓꓳ ꓙꓲꓻ ꓢꓲ ꓘꓳ ꓣꓴ ꓢꓴ ꓔꓯ ꓪꓴ-ꓢ ꓤ ꓠꓱ ꓥ ꓠꓬ ꓪꓴ-ꓢ ꓐꓰ ꓕꓲ ꓦꓲ ꓢꓴ ꓐꓰ ꓫꓪꓸ ꓖꓶ ꓡ ꓟ ꓕꓱ ꓟ ꓗꓪ ꓐꓰ ꓥ ꓟꓲ ꓪꓴ-ꓢ ꓠꓵ ꓠꓲꓹ ꓗꓪ ꓐꓰ ꓥꓳ ꓐꓰ ꓣꓳ ꓡꓳꓸ ꓓꓳ ꓡ ꓡꓳ꓿ ꓝꓮꓲ ꓢ ꓕꓳꓼ ꓕꓲ ꓕꓳꓼ ꓗꓪ ꓠꓬ ꓪꓴ-ꓢ ꓠꓬ ꓠꓵ ꓠꓲꓹ ꓐꓲ ꓞꓹ ꓟ ꓪꓴ-ꓢ ꓥ ꓠꓬꓲ ꓧꓶꓸ ꓕꓯ ꓣꓳ ꓬꓲ ꓔꓯ ꓟꓽ ꓢꓷꓸˍ ꓟ ꓦꓬꓼ ꓠꓬꓲ ꓗꓪ ꓡꓰ ꓬꓲ ꓝꓲꓸ ꓛꓬ ꓡ ꓕꓯ ꓣꓳ ꓔꓯ ꓚꓵꓸ ꓠꓹ ꓟ ꓚꓵꓸ ꓚꓱꓹ ꓙꓽ ꓖꓶ ꓗꓷꓳ ꓐꓯˍ ꓟ ꓔꓯ ꓣꓳ ꓡꓳꓸ ꓟꓴˍ ꓡꓳ꓿ ꓮ ꓓꓯꓼ ꓐꓰ ꓬꓲ ꓪꓽ ꓛꓬꓻ ꓗꓷ ꓥꓳꓽ ꓗꓷˍ ꓕꓯ ꓬꓲ ꓪꓽ ꓛꓬꓻ ꓗꓷ ꓥꓳꓽ ꓗꓷˍ ꓟ ꓚꓴꓲ ꓫꓸ ꓔꓳ ꓓꓴ ꓔꓯ ꓑꓲꓸ ꓠꓹ ꓟ ꓢꓲꓹ ꓛꓬ ꓐꓵ ꓞꓶꓽ ꓙꓲˍ ꓡꓳ꓿ ꓖꓳ ꓡꓱ ꓥ ꓟꓲ ꓪꓴ-ꓢ ꓠꓬ ꓢꓲꓹ ꓛꓬ ꓐꓯ ꓞꓶꓽ ꓠꓬ ꓣꓱꓽ ꓟꓽ ꓐ ꓡ ꓟꓽ ꓜꓰꓻ ꓟꓽ ꓬꓰ ꓢꓷꓸˍ ꓠꓬꓲ ꓧꓪꓽ ꓙꓲ ꓐꓵ ꓞꓶꓽ ꓖꓶ ꓖꓪ ꓡꓳ ꓐꓰ ꓞꓳ ꓫꓬꓹ ꓕꓳ ꓗꓪ ꓙꓳˍ ꓡꓳ꓿ ꓧꓪꓽ ꓙꓲ ꓐꓵ ꓞꓶꓽ ꓠꓬ ꓧꓪꓽ ꓥ ꓟ ꓑꓶꓸ ꓓꓴ ꓙꓱꓽ ꓤ ꓮ ꓡꓲ ꓫꓵꓽ ꓥ ꓟꓲ ꓢꓰꓼ ꓗꓷ ꓕꓯ ꓬꓲ ꓢꓶꓽ ꓓꓳ ꓙꓰˍ ꓟ ꓥ ꓪ꓿ ꓫꓵꓽ ꓓꓳ ꓡꓰˍ ꓟ ꓗꓪ ꓚꓳꓸ ꓟꓽ ꓥ ꓠꓬ ꓝꓴꓲ ꓔꓯ ꓫꓬꓻ ꓡꓰ ꓟꓽ ꓐ ꓡ ꓟ ꓥꓳ꓿ ꓖꓳ ꓠꓬ ꓖꓳ ꓕꓯ ꓟ ꓝꓴꓲ ꓫꓬꓻ ꓡꓰˍ ꓟ ꓠꓬ ꓟꓽ ꓥ꓿ ꓖꓳ ꓡꓱ ꓥ ꓟꓲ ꓪꓴ-ꓢ ꓠꓬ ꓖꓳ ꓕꓯ ꓗꓪ ꓚꓳꓸˍ ꓡꓰ ꓝꓴꓲ ꓐꓱ ꓶ ꓠꓬ ꓫꓵꓽ ꓓꓳ ꓡ ꓠ ꓗꓹ ꓐꓯˍ ꓟ ꓪꓴ-ꓢ ꓡꓰ ꓟꓳꓸ ꓖꓶ ꓡ ꓢꓲ ꓠꓲ ꓪꓴ-ꓢ ꓠꓵ ꓠꓲꓹ ꓗꓪ ꓐꓰ ꓬꓲ ꓪꓽ ꓔꓯ ꓧꓪꓽ ꓙꓲ ꓐꓵ ꓞꓶꓽ ꓖꓶ ꓖꓪꓽ ꓩꓴ ꓡ ꓟ ꓔꓯ ꓣꓳ ꓕꓱ ꓡꓱ ꓡꓳꓸ ꓟꓳˍ ꓥ꓿ ꓖꓳ ꓠꓬꓲ ꓕꓱ ꓟꓬ ꓫꓵꓽ ꓮꓽ ꓙꓵ ꓒꓬꓱꓼ ꓡ ꓢꓲ ꓣꓳ ꓔꓯ ꓚꓬꓴ ꓟꓶ ꓢꓴ ꓒꓬꓱꓼ ꓡ ꓝꓲˍ ꓟ ꓠꓬ ꓪꓴ-ꓢ ꓬꓲ ꓠꓵ ꓠꓲꓹ ꓓꓽ ꓟ ꓗꓪ ꓐꓰ ꓥ ꓪ꓿ 1 ꓬꓳ-ꓦ ꓕꓳ 3 ꓕꓱ 1 ꓝꓲꓸ꓾ 1 ꓬꓳ-ꓦ ꓕꓳ 4 ꓕꓱ 8 ꓝꓲꓸ 9 ꓝꓲꓸ꓾ ꓣꓳ-ꓟ ꓕꓳ 5 ꓕꓱ 6 ꓝꓲꓸ ꓐꓰ 8 ꓝꓲꓸ ꓗꓪ ꓛꓲ ꓟꓸ ꓟꓲ ꓕꓱ ꓟ ꓙꓳˍ ꓡꓳ꓿ ꓝꓮꓲ ꓟꓽ ꓞꓲ ꓟꓲ ꓠꓯ ꓞꓳ ꓤ ꓥ ꓕ ꓑꓳꓸ ꓔꓯ ꓟꓶꓽ ꓞ ꓕꓲ ꓖꓶˍ ꓟ꓾ ꓟꓶꓽ ꓦ ꓦ ꓖꓶˍ ꓟ꓾ ꓟꓲ ꓝꓲꓸ ꓠꓯꓼ ꓝꓲꓸ ꓙꓳ꓾ ꓞ ꓝꓲꓸ ꓙꓳ꓾ ꓙꓬ ꓝꓲꓸ ꓙꓳ ꓕꓱ ꓡꓰˍ ꓐꓰ ꓪꓴ-ꓢ ꓡꓰ ꓖꓶˍ ꓟ ꓢꓯꓼ ꓦ ꓓꓴ ꓖꓶˍ ꓟ ꓕꓱ ꓟꓬ ꓫꓵꓽ ꓠꓱꓸ ꓐꓯꓼ ꓠꓱꓸ ꓙꓽ ꓮꓽ ꓟꓬꓹ ꓥ ꓟꓲ ꓪꓴ-ꓢ ꓬꓲ ꓠꓵ ꓠꓲꓹ ꓗꓪ ꓐꓰ ꓖꓶ ꓔꓬ ꓡꓳ ꓐꓰ ꓣꓳ ꓢꓷ ꓪ ꓓꓻˍ ꓡꓳ꓿ ꓮꓽ ꓙꓵ ꓟ ꓕꓯꓽ ꓢꓲ ꓗꓪ ꓠꓬ ꓮꓸ ꓓꓲꓽ ꓒꓵꓽˍ ꓟ ꓟꓲ ꓠꓯ ꓞꓳ ꓤ ꓔꓯ ꓚꓵꓸ ꓠꓹ ꓟ ꓪꓴ-ꓢ ꓬꓲ ꓤ ꓔꓲ ꓟꓲ ꓠꓯ ꓗꓪ ꓡ ꓢꓲ ꓟꓲꓽ ꓬꓰ ꓗꓷ ꓟ ꓕꓱ ꓟ ꓥ ꓪ꓿ ꓖꓳ ꓠꓬ ꓕꓲ ꓗꓪ ꓟꓸ ꓟꓲ ꓝꓲꓸ ꓟꓬ ꓮꓽ ꓟꓬꓹ ꓕꓱ ꓡꓱ ꓙꓳˍ ꓥꓳ꓿ ꓠꓲꓹ ꓒꓳꓹ ꓟ ꓝꓴꓲ ꓙꓳ ꓢꓴ ꓔꓯ ꓡ ꓢꓲ ꓛꓬꓻ ꓖꓴ ꓣꓴ ꓡ ꓕꓯ ꓬꓲ ꓡꓰ ꓖꓼ ꓖꓶ ꓢꓲ ꓘꓳ ꓣꓴˍ ꓟ ꓕꓱ ꓟ ꓥ ꓟꓲ ꓪꓴ-ꓢ ꓠꓵ ꓠꓲꓹ ꓗꓪ ꓐꓰ ꓥ ꓪ꓿ ꓬꓲꓼ ꓤ ꓠꓬꓲ ꓤ ꓐꓴ ꓣꓳ ꓮꓸ ꓫꓵ ꓛꓬꓻ ꓗꓷ ꓥ ꓟꓲ ꓪꓴ-ꓢ ꓔꓯ ꓣꓳ ꓛꓬꓻ ꓖꓴ ꓣꓴ ꓢꓲ ꓢꓲ ꓒꓽ ꓬꓰ-ꓢꓴ ꓡꓰ ꓬꓰ ꓗꓷ ꓟ ꓔꓯ ꓢꓲ ꓒꓽ ꓬꓰ-ꓢꓴ ꓫꓵꓻ ꓢꓲ ꓢꓯꓸ ꓬꓲꓼ ꓡ ꓟ ꓔꓯ ꓘꓳ ꓣꓴ ꓢꓲ ꓢꓲ ꓒꓽ ꓬꓰ-ꓢꓴ ꓔꓯ ꓥꓪ ꓢꓲ ꓒꓽ ꓬꓰˍ ꓥꓳ꓾ ꓥꓪ ꓠꓬ ꓢꓲ ꓒꓽ ꓗꓸ ꓠꓯꓸ ꓛꓳˍ ꓥꓳ꓾ ꓗꓳꓸ ꓡ ꓟ ꓗꓪ ꓡꓰ ꓐꓰ ꓥꓪ ꓠꓲꓹ ꓡꓶꓽ ꓟꓽ ꓬꓰꓳ ꓐꓰ ꓐꓯ ꓞꓷꓹ ꓢꓲ ꓬꓰ-ꓢꓴ ꓗꓸ ꓠꓯꓸ ꓛꓳ ꓡ ꓢꓴ ꓔꓯ ꓪꓴ-ꓢ ꓘꓳ ꓣꓴˍ ꓡꓳ꓿ ꓕꓱ ꓟ ꓥ ꓟꓲ ꓪꓴ-ꓢ ꓠꓵ ꓠꓲꓹ ꓗꓪ ꓐꓰ ꓥ ꓪ꓿ 1 ꓬꓳ-ꓦ ꓕꓳ ꓗꓪ ꓟꓸ ꓟꓲ ꓕꓱ ꓟ ꓟꓬ ꓙꓳˍ ꓡꓳ꓿ ꓝꓮꓲ ꓠꓬ ꓬꓲ-ꓩꓴ-ꓢꓳ ꓕꓳ 1 ꓕꓱ 7 ꓝꓲꓸ ꓗꓪ꓾ ꓗꓳ-ꓡꓳ-ꓫꓵ ꓕꓳ ꓶ 1 ꓕꓱ 14 ꓝꓲꓸ ꓗꓪ꓾ ꓬꓲ-ꓢ-ꓬ ꓕꓳ ꓶ 38 ꓕꓱ 17 ꓝꓲꓸ ꓗꓪ ꓟꓸ ꓟꓲ ꓕꓱ ꓟ ꓔꓯ ꓟꓴ ꓗꓳꓸ ꓙꓲꓽ ꓙꓳ ꓢꓲ ꓐꓯ ꓟꓸ ꓖꓶ ꓡ ꓪ꓿ ꓪꓴ-ꓢ ꓠꓵ ꓠꓲꓹ ꓠꓬ ꓣꓳ ꓐꓱ ꓶ ꓐꓲ ꓜꓲꓼˍ ꓟ ꓐꓰ ꓡꓳꓼˍ ꓟ ꓣꓱꓽ ꓛꓰ ꓓꓽ ꓟ ꓥ ꓪ꓿ ꓬꓲ ꓧꓶꓸ ꓕꓯ ꓣꓳ ꓔꓯ ꓠꓲꓹ ꓠꓵˍ ꓠꓬ ꓣꓳ ꓬꓲ ꓔꓯ ꓠꓲꓹ ꓠꓵˍ ꓡꓳ꓿ ꓙꓳ 1 ꓬꓳ-ꓦ ꓕꓳ 4 ꓕꓱ 9 ꓝꓲꓸ ꓗꓪ ꓪꓴ-ꓢ ꓠꓵ ꓠꓲꓹ ꓔꓯ ꓢꓷꓸ ꓡꓰ ꓢꓲ ꓙꓲ-ꓢꓴ ꓢꓲ ꓤ ꓕꓲ ꓣꓳ ꓠꓬ ꓬꓲ ꓫꓸ ꓕꓱ ꓓꓳ ꓡ ꓟ ꓐꓰ ꓬꓲ ꓞꓳ ꓙꓳ ꓚꓱꓹ ꓫꓱꓸ ꓡꓯꓽ ꓘꓳˍ ꓡꓳ꓿ ꓪꓴ-ꓢ ꓠꓵ ꓠꓲꓹ ꓔꓯ ꓢꓷꓸ ꓡꓰˍ ꓟ ꓙꓲ-ꓢꓴ ꓢꓲ ꓤ ꓕꓲ ꓣꓳ ꓠꓬ ꓬꓲ ꓫꓸ ꓕꓱˍ ꓟ ꓐꓰ ꓬꓲ ꓞꓳ ꓙꓳ ꓚꓱꓹ ꓠꓬ ꓫꓱꓸ ꓡꓯꓽ ꓘꓳˍ ꓡꓳ꓿ ꓮꓸ ꓫꓵ ꓔꓯ ꓐꓯˍ ꓪꓴ-ꓢ ꓤ ꓠꓱ ꓥ ꓟ ꓡꓰ ꓐꓰ ꓙ ꓣꓳꓽ ꓠꓲꓹ ꓙꓳˍ ꓟ꓾ ꓠꓲꓹ ꓟ ꓗꓪ ꓢꓲꓽ ꓫꓬ ꓟ ꓙꓳˍ ꓟ ꓡꓰ ꓐꓰ ꓫꓸ ꓕꓱ ꓓꓳ ꓡ ꓟ ꓠꓬ ꓢꓲꓽ ꓫꓬ ꓟ ꓐꓯ ꓘꓶꓽ ꓓꓳ ꓡ ꓟ꓾ ꓫꓸ ꓕꓱ ꓓꓳ ꓡ ꓟ ꓠꓯꓸꓼ ꓗꓪ ꓪꓬꓱꓽ ꓛꓰꓽ ꓙꓳˍ ꓟ꓾ ꓑ ꓙꓽ ꓢꓴ ꓐꓱ ꓶ ꓪꓬꓱꓽ ꓛꓰꓽ ꓙꓳˍ ꓟ꓾ ꓗꓹ ꓛꓲ ꓓꓳ ꓙꓳˍ ꓟ꓾ ꓠꓲꓹ ꓟ ꓢ ꓓꓳ ꓙꓳˍ ꓟ꓾ ꓢꓯꓼ ꓪꓽ ꓟꓶˍ ꓟ ꓐꓯ ꓘꓶꓽ ꓫꓸ ꓕꓱ ꓓꓳ ꓡ ꓟ ꓕꓱ ꓡꓱ ꓫꓵꓽ ꓔꓯ ꓐꓯˍ ꓟ ꓥ ꓪ꓿ ꓪꓴ-ꓢ ꓤ ꓠꓱ ꓙꓲ-ꓢꓴ ꓢꓲ ꓤ ꓠꓯꓸꓼ ꓗꓪ ꓫꓸ ꓕꓱ ꓓꓳ ꓡ ꓟ ꓐꓰ ꓞꓳ ꓙꓳ ꓚꓱꓹ ꓫꓱꓸ ꓡꓯꓽ ꓘꓳˍ ꓡꓳ ꓐꓯˍ ꓟ꓿ ꓒ-ꓡꓲ-ꓢꓷ ꓕꓱ ꓐꓴ ꓬꓲ ꓪꓽ ꓞꓳ ꓙꓳ ꓚꓱꓹˍ ꓡꓰ ꓗꓹ꓾ ꓬꓲ ꓪꓽ ꓫꓸ ꓕꓱ ꓚꓱꓹˍ ꓡꓰ ꓗꓹ꓾ ꓬꓲ ꓪꓽ ꓞꓳ ꓙꓳ ꓚꓱꓹ ꓐꓰ ꓫꓸ ꓕꓱ ꓚꓱꓹ ꓟꓽ ꓫꓱꓸ ꓡꓯꓽ ꓘꓳ꓿ ꓬꓲ ꓪꓽ ꓟꓸ ꓟꓲ ꓢꓷꓸˍ ꓥ ꓟꓲ ꓬꓲ ꓪꓽ ꓠꓲꓹ ꓟ ꓟꓴˍ ꓟ ꓘꓶꓽ ꓘꓹ ꓟ ꓠꓲꓹ ꓟ ꓙꓳˍ꓿ ꓬꓰ-ꓢꓴ ꓔꓯ ꓬꓲ ꓪꓽ ꓢꓲ ꓒꓽ ꓣꓱꓸ ꓟꓽ ꓐ ꓡ꓿ ꓖꓳ ꓟ ꓑꓶꓸ ꓓꓴ ꓢꓲ ꓒꓽ ꓬꓰ-ꓢꓴ ꓡꓰ ꓒ-ꓡꓲ-ꓢꓷ ꓐꓴ ꓔꓯ ꓙꓱꓽ ꓕꓼ ꓠ ꓗꓷ ꓡꓰˍ ꓟ ꓥ ꓪ꓿ ꓖꓳ ꓠꓬ ꓪꓴ-ꓢ ꓤ ꓠꓱ ꓐꓯˍ ꓟ ꓠꓬ ꓠꓵꓻ ꓠꓲꓹ ꓠꓬꓲꓽ ꓫꓵꓽ ꓟꓽ ꓙꓳ꓿ ꓫꓸ ꓕꓱˍ ꓟ ꓕꓲ ꓫꓵꓽ ꓬꓰˍ ꓟ ꓕꓲ ꓫꓵꓽ ꓐꓯ ꓗꓷˍ ꓟ ꓫꓸ ꓕꓱ ꓗꓷˍ ꓟ ꓙ ꓣꓳꓽ ꓗꓷˍ ꓟ ꓠꓵꓻ ꓠꓲꓹ ꓙꓳ ꓗꓷˍ ꓟ ꓕꓱ ꓡꓱ ꓡꓳ ꓫꓵꓽ ꓬꓰ-ꓢꓴ ꓟꓽ ꓥ ꓟ꓿ ꓫꓸ ꓕꓱˍ ꓟ ꓡꓰ ꓐꓰ ꓞꓳ ꓙꓳ ꓚꓱꓹ ꓕꓲ ꓡꓰ ꓗꓹ ꓢꓴ ꓟ ꓠꓬ ꓪꓴ-ꓢ ꓤ ꓠꓱ ꓙꓲ-ꓢꓴ ꓢꓲ ꓤ ꓥꓳ ꓐꓯˍ ꓟ ꓪꓴ-ꓢ ꓐꓯ ꓘꓶꓽ ꓗꓪ ꓐꓰ ꓡꓳꓸ ꓖꓶ ꓡ ꓥ꓿ ꓡꓰ ꓐꓯ ꓠꓬ ꓪꓴ-ꓢ ꓕꓵꓼ ꓪꓽ ꓗꓪˍ ꓟꓲ ꓬꓲ ꓪꓴꓸ ꓠꓬ ꓕꓲ ꓗꓳꓸ ꓓꓵ ꓕꓲ ꓦ ꓕꓲ ꓶꓻ ꓟꓬ ꓕꓲ ꓢꓯꓼ ꓡꓱꓸ ꓕꓲ ꓶꓻ ꓟꓬ ꓡꓱꓸ ꓕꓲ ꓢꓯꓼ ꓡꓱꓸ ꓕꓲ ꓦ ꓡꓱꓸ ꓕꓲ ꓗꓳꓸ ꓓꓵ ꓡꓱꓸ ꓪꓴ-ꓢ ꓔꓯ ꓠꓲꓹ ꓠꓵ ꓐꓰ ꓐꓯˍ꓿ ꓝꓮꓲ ꓠꓬꓲ ꓘꓶꓽ ꓕꓲ ꓘꓶꓽ ꓠꓬ ꓠꓴ ꓚꓲꓸ ꓛꓬ ꓔꓯ ꓠꓲꓹ ꓠꓵˍ ꓟ ꓡꓰ ꓐꓰ ꓠꓶꓽ ꓛꓳ ꓕꓲ ꓛꓳ ꓐꓰ ꓬꓲꓼ ꓤ ꓠꓬꓲ ꓤ ꓐꓴ ꓔꓯ ꓥ ꓟꓲ ꓠꓲꓹ ꓠꓵ ꓐꓰ ꓕꓱ ꓡꓱ ꓐꓯ ꓔ ꓟ ꓥ ꓪ꓿ ꓕꓱ ꓟ ꓠꓬ ꓙꓵꓽ ꓗ ꓮꓽ ꓙꓵ ꓗꓪ ꓟ ꓬꓲ ꓠꓲꓹ ꓟ ꓠꓲꓹ ꓚꓰ ꓥ ꓪ ꓐꓰ ꓢꓲ ꓒꓽ ꓬꓰ-ꓢꓴ ꓡꓰ ꓣꓳ ꓔꓯ ꓟꓸ ꓖꓶ ꓡ ꓟ ꓥ ꓪ꓿ ꓖꓳ ꓠꓬ ꓪꓴ-ꓢ ꓠꓵꓻ ꓠꓲꓹ ꓔꓯ ꓢꓷꓸ ꓡꓰ ꓢꓴ ꓕꓲ ꓣꓳ ꓠꓬ ꓪꓴ-ꓢ ꓔꓯ ꓙꓳ ꓒꓵꓽˍ ꓟ ꓗꓪ ꓐꓰ ꓪꓴ-ꓢ ꓬꓲ ꓕꓵꓼ ꓪ ꓔꓯ ꓒꓵꓽ ꓛꓳ ꓢꓲ ꓬꓲꓼ ꓤ ꓠꓬꓲ ꓤ ꓐꓴ ꓔꓯ ꓥ ꓟꓲ ꓠꓲꓹ ꓠꓵ ꓡꓯꓽ ꓘꓳ ꓐ ꓡ ꓡꓳ꓿ ꓖꓳ ꓟ ꓑꓶꓸ ꓓꓴ ꓬꓰ-ꓢꓴ ꓛꓳꓽ ꓒꓯꓹ ꓬꓳ-ꓦ ꓡꓰ ꓪꓴ-ꓢ ꓣꓳ ꓔꓯ ꓕꓱ ꓘꓶꓸ ꓛꓲ ꓠꓲꓹ ꓠꓵˍ ꓠꓬꓲ ꓣꓳˍ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓯꓹ ꓡꓳ ꓐꓰ ꓬꓳ-ꓦ ꓕꓳ 4 ꓕꓱ 1 ꓬꓳ-ꓦ ꓕꓳ 4 ꓕꓱ 11 ꓝꓲꓸ ꓗꓪ ꓐꓯ ꓖꓶ ꓡ ꓡꓳ꓿ ꓠꓲꓹ ꓠꓵ ꓡꓯꓽ ꓘꓳˍ ꓐꓯˍ ꓟ ꓠꓬ ꓟꓷꓽ ꓠꓷꓹ ꓗꓪ ꓐꓰ ꓡꓰ ꓟꓽ ꓥ ꓥ ꓬꓰˍ ꓟ ꓟꓲꓽ ꓗꓪ ꓐꓰ ꓬꓰ ꓓꓳ ꓡ ꓟ ꓔꓯ ꓐꓯˍ ꓡꓳ ꓐꓰ ꓬꓳ-ꓦ ꓡꓰ ꓤ ꓟ ꓠꓬꓲ ꓠꓬꓲ ꓖꓳ ꓡꓱ ꓐꓯ ꓖꓶ ꓡ꓿ ꓕꓱ ꓟ ꓠꓬ ꓢꓲ ꓒꓽ ꓬꓰ-ꓢꓴ ꓡꓰ ꓬꓲ ꓪꓽ ꓔꓯ ꓠꓲꓹ ꓠꓵ ꓢꓴ ꓐꓴ ꓔꓯ ꓛꓳ ꓠꓹ ꓟ ꓕꓵꓼ ꓪ ꓬꓲ ꓫꓵꓼ ꓖꓳ ꓟ ꓔꓯ ꓛꓳ ꓐꓲ ꓡꓰ ꓝꓲˍ ꓟ ꓥ ꓪ꓿ ꓢꓲ ꓒꓽ ꓬꓰ-ꓢꓴ ꓡꓰ ꓐꓯˍ ꓟ ꓠꓬ ꓥꓪ ꓠꓴ ꓪꓽ ꓔꓯ ꓕꓵꓼ ꓪ ꓬꓲ ꓫꓵꓼ ꓕꓲ ꓟ ꓖꓶˍ ꓠꓲ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓐꓰ ꓖꓳ ꓡꓱ ꓐꓯˍ ꓟ ꓥꓳ꓿ ꓖꓳ ꓠꓬ ꓝꓮꓲ ꓕꓲ ꓘꓶꓽ ꓠꓬ ꓠꓴ ꓪꓽ ꓖꓳ ꓡꓱ ꓠꓲꓹ ꓠꓵ ꓡꓯꓽ ꓘꓳˍ ꓟ ꓗꓪ ꓐꓰ ꓠꓬ ꓠꓴ ꓪꓽ ꓠꓬ ꓥꓪ ꓤ ꓠꓱ ꓥꓪ ꓔꓯ ꓛꓳ ꓢꓴ ꓥꓪ ꓚꓳꓽ ꓒꓯꓹ ꓥꓳ ꓐꓯˍ ꓟ ꓢꓴ ꓢꓷꓸ ꓡꓰˍ ꓥꓳ꓾ ꓫꓳ ꓟꓳ ꓡꓰˍ ꓥꓳ ꓕꓱ ꓡꓱ ꓐꓯˍ ꓡꓳ꓿ ꓖꓳ ꓡꓱ ꓠꓬ ꓢꓴ ꓢꓷꓸ ꓡꓰˍ ꓟ ꓫꓳ ꓟꓳ ꓡꓰˍ ꓟ ꓠꓬ ꓫꓵꓽ ꓗꓪ ꓚꓳꓸ ꓥ꓾ ꓞꓳ ꓙꓳ ꓚꓱꓹ ꓗꓪ ꓚꓳꓸ ꓥꓳ꓾ ꓫꓸ ꓕꓱ ꓚꓱꓹ ꓗꓪ ꓚꓳꓸ ꓥꓳ꓾ ꓬꓰˍ ꓟ ꓗꓪ ꓐꓰ ꓥꓳ꓿ ꓖꓳ ꓟ ꓗꓪ ꓐꓰ ꓪꓴ-ꓢ ꓤ ꓠꓱ ꓥꓳ ꓐꓰ ꓐꓯˍ ꓟ ꓪꓴ-ꓢ ꓔꓯ ꓟꓽ ꓢꓷꓸ ꓢꓴ ꓟꓳꓻ ꓡꓰˍ ꓟ ꓪꓴ-ꓢ ꓔꓯ ꓟꓽ ꓢꓷꓸ ꓢꓴˍ ꓟꓲ ꓪꓴ-ꓢ ꓤ ꓠꓱ ꓐꓴ ꓕꓱ ꓡꓱ ꓗꓹ ꓐꓷ꓾ ꓮꓽ ꓘꓶꓸ ꓙꓳˍ ꓐꓷ꓾ ꓠꓲꓹ ꓠꓸ ꓓꓴ ꓙꓳˍ ꓕꓱ ꓡꓱ ꓐꓯˍ ꓥꓳ ꓐꓯ ꓠꓬ ꓠꓵꓻ ꓠꓲꓹ ꓚꓱꓹ ꓗꓪ ꓚ ꓢꓴ ꓠꓵꓻ ꓠꓲꓹ ꓐꓲ ꓞꓹ ꓟ ꓪꓴ-ꓢ ꓤ ꓠꓱ ꓥ ꓟ ꓔꓯ ꓟꓳꓸ ꓖꓶ ꓓꓳ ꓡ ꓟ ꓟꓲ ꓠꓯ ꓗꓪ ꓟꓳꓸ ꓖꓶ ꓓꓳ ꓡ ꓟ ꓥ ꓪ ꓐꓰ ꓣꓳ ꓪꓴ-ꓢ ꓐꓯ ꓘꓶꓽ ꓗꓪ ꓐꓰ ꓕꓱ ꓡꓱ ꓡꓳꓸ ꓟꓳˍ꓿ ꓖꓳ ꓟ ꓑꓶꓸ ꓓꓴ ꓠꓲꓹ ꓟꓲ ꓣꓳ ꓬꓲꓼ ꓤ ꓠꓬꓲ ꓤ ꓐꓴ ꓮ ꓡꓲ ꓕꓲ ꓣꓳ ꓥ ꓟꓲ ꓠꓵ ꓠꓲꓹ ꓙꓳˍ ꓡꓳ ꓐꓯˍ ꓟꓲ ꓮ ꓡꓲ ꓙꓳˍ꓿ ꓪꓴ-ꓢ ꓐꓯ ꓘꓶꓽ ꓗꓪ ꓪꓴ-ꓢ ꓡꓰ ꓣꓳ ꓔꓯ ꓐꓯ ꓔ ꓟ ꓐꓯ ꓘꓶꓽ ꓠꓯꓸꓼ ꓗꓪ ꓣꓳ ꓞꓳ ꓙꓳ ꓔꓬ ꓟꓽ ꓔꓬ꓾ ꓣꓳ ꓮ ꓡꓲ ꓬꓰ ꓔꓬ ꓐꓯˍ ꓟ ꓠꓬ ꓪꓴ-ꓢ ꓐꓯ ꓘꓶꓽ ꓗꓪ ꓡꓳꓸ ꓠꓬꓲ ꓢꓲ ꓣꓳ ꓞꓳ ꓙꓳ ꓚꓱꓹ ꓐꓰ ꓣꓳ ꓫꓸ ꓕꓱ ꓚꓱꓹ ꓢꓲ ꓒꓽ ꓬꓰ-ꓢꓴ ꓡꓰ ꓖꓶ ꓔ ꓟ ꓕꓵꓼ ꓪꓽ ꓬꓲ ꓫꓵꓼ ꓗꓪ ꓐꓲ ꓡꓰ ꓝꓲ ꓠꓹ ꓟ ꓢꓯꓼ ꓕꓵꓼ ꓙꓲꓽ ꓙꓳˍ ꓡꓳ꓿ ꓪꓴ-ꓢ ꓤ ꓠꓱ ꓐꓯˍ ꓟ ꓪꓴ-ꓢ ꓫꓱꓹ ꓟꓳꓸ ꓖꓶ ꓟꓽ ꓐ ꓡ ꓕꓯ ꓪꓴ-ꓢ ꓤ ꓠꓱ ꓐꓯˍ ꓟ ꓬꓲ ꓟꓸ ꓟꓲꓽ ꓟꓽ ꓙꓳ꓿ ꓪꓴ-ꓢ ꓤ ꓠꓱ ꓐꓯˍ ꓟ ꓠꓬ ꓪꓴ-ꓢ ꓬꓲ ꓫꓱꓹ ꓙꓳ ꓡꓰ ꓝꓲ ꓠꓲꓹ ꓫꓵˍ꓿ ꓒꓳ-ꓡꓳ ꓡꓰ ꓐꓯˍ ꓟ ꓖ-ꓡ-ꓕꓲ-ꓬ ꓢꓴ ꓔꓯ ꓐꓯˍ ꓟ ꓢꓲ ꓒꓽ ꓬꓰ-ꓢꓴ ꓬꓲ ꓒꓬꓱꓽ ꓠꓴ ꓪꓽ ꓟꓽ ꓶꓻ ꓡꓰ ꓔ ꓑꓳꓸ ꓥꓪ ꓠꓬ ꓠꓴ ꓪꓽ ꓐꓱ ꓶ ꓮꓽ ꓗꓷ ꓫꓸ ꓙꓵ ꓓꓴ ꓙꓳˍ ꓟ ꓐꓯˍ ꓟ ꓬꓰ-ꓢꓴ ꓬꓲ ꓒꓬꓱꓽ ꓶꓻ ꓡꓰ ꓝꓲ ꓐꓰ ꓣꓳ ꓙꓲ-ꓢꓴ ꓢꓲ ꓤ ꓐꓴ ꓔꓯ ꓐꓯ ꓔ ꓟ ꓥꓳ꓿ ꓖꓳ ꓡꓱ ꓟ ꓟꓸ ꓟꓲ ꓕꓱ ꓟ ꓠꓬ ꓮ ꓡꓲ ꓫꓵꓽ ꓗꓪ ꓐꓰ ꓣꓳ ꓢꓷꓸ ꓡꓰ ꓓꓻ꓿ ꓪꓴ-ꓢ ꓠꓵ ꓠꓲꓹ ꓙꓳ ꓢꓴ ꓪꓴ-ꓢ ꓥ ꓢꓲ ꓠꓲ ꓪꓴ-ꓢ ꓡꓰ ꓟꓬꓱꓽ ꓮ ꓡꓲ ꓫꓵꓽ ꓬꓰ ꓗꓷ ꓪ꓿ ꓬꓰ-ꓢꓴ ꓡꓰ ꓬꓰ ꓗꓷ ꓪꓴ-ꓢ ꓐꓰ ꓗꓳ ꓝꓲ ꓩꓴ ꓡ ꓟ ꓢꓲ ꓒꓽ ꓬꓰ-ꓢꓴ ꓡꓰ ꓬꓰ ꓗꓷ ꓟ ꓟꓬꓱꓽ ꓡꓯꓼ ꓐꓶ ꓔꓳꓸ ꓔꓴ ꓗꓪ ꓫꓵꓻ ꓟ ꓟꓬꓱꓽ ꓣꓳ ꓔꓯ ꓝꓴꓲ ꓙꓳ ꓢꓴ ꓔꓯ ꓣꓱꓽ ꓛꓰ ꓗꓪ ꓐꓰ ꓪꓴ-ꓢ ꓡꓰ ꓡꓯꓼ ꓐꓶ ꓔꓳꓸ ꓔꓴ ꓗꓪ ꓫꓵꓻ ꓟ ꓬꓰ-ꓢꓴ ꓔꓯ ꓙꓵꓽ ꓢꓲ ꓘꓳ ꓣꓴˍ ꓟ ꓗꓪ ꓐꓰ ꓪꓴ-ꓢ ꓤ ꓠꓱ ꓢꓪꓽ ꓖꓶ ꓡ ꓟ ꓮꓽ ꓙꓵ ꓕꓱ ꓟ ꓠꓬ ꓪꓴ-ꓢ ꓠꓵ ꓠꓲꓹ ꓗꓪ ꓚꓳ ꓥ ꓪ꓿ ꓝꓴꓲ ꓙꓳ ꓢꓴ ꓐꓱ ꓶ ꓫꓵꓻ ꓗꓷ ꓟ ꓕꓱ ꓟ ꓠꓬ ꓪꓴ-ꓢ ꓠꓵ ꓠꓲꓹ ꓓꓽ ꓟ ꓥ ꓪ꓿ ꓪꓴ-ꓢ ꓠꓵ ꓠꓲꓹ ꓕꓱ ꓟ ꓠꓬ ꓣꓳ ꓬꓲ ꓔꓯ ꓟꓽ ꓢꓷꓸ ꓕꓯˍ ꓡꓰ ꓟꓲ ꓠꓯ ꓗꓪ ꓬꓲ ꓡ ꓢꓲ ꓖꓳ ꓕꓯˍ ꓡꓰ ꓙꓽ ꓖꓶ ꓔ ꓢꓲ ꓬꓲ ꓝꓲ ꓛꓲ ꓡ ꓕꓯ ꓠꓬ ꓟꓲ ꓠꓯ ꓗꓪ ꓣꓳ ꓐꓱ ꓶ ꓬꓲ ꓐꓲ ꓡꓰˍ ꓟ ꓥꓳ꓿ ꓖꓳ ꓡꓱ ꓠꓬꓲ ꓠꓲꓹ ꓟꓲ ꓣꓳ ꓠꓬ ꓠꓵ ꓠꓲꓹ ꓗꓪ ꓫꓱꓽ ꓠ ꓔ꓾ ꓠꓵ ꓠꓲꓹ ꓗꓪ ꓞꓳ ꓙꓳ ꓠ ꓔ꓾ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓢꓲ ꓪꓴ-ꓢ ꓟꓲ ꓓꓳꓽ ꓓꓳ ꓡ ꓝꓲ ꓡꓯ꓿ ꓣꓳ ꓪꓴ-ꓢ ꓔꓯ ꓠꓲꓹ ꓠꓵ ꓢꓴ ꓥ ꓟ ꓡꓰ ꓐꓰ ꓣꓳ ꓔꓯ ꓟ ꓪꓴ-ꓢ ꓔꓯ ꓟꓽ ꓢꓷꓸ ꓢꓴ ꓥ ꓟꓲ ꓪꓴ-ꓢ ꓤ ꓠꓱ ꓥ ꓟ꓾ ꓪꓴ-ꓢ ꓠꓵ ꓠꓲꓹ ꓙꓳˍ ꓟ ꓠꓵ ꓠꓲꓹ ꓐꓲ ꓞꓹ ꓟ ꓪꓴ-ꓢ ꓤ ꓠꓱ ꓥ ꓟ ꓫꓴˍ ꓟꓲ ꓟꓳꓻ ꓡꓰ ꓝꓲ ꓠꓹ ꓟ ꓬꓰ-ꓢꓴ ꓕꓵꓼ ꓪ ꓔꓯ ꓣꓳ ꓒꓵꓽ ꓛꓳ ꓢꓲ ꓠꓵ ꓠꓲꓹ ꓪꓴ-ꓢ ꓔꓯ ꓠꓵ ꓠꓲꓹ ꓐꓲ ꓞꓹ ꓟ ꓪꓴ-ꓢ ꓔꓯ ꓡꓯꓼ ꓫꓵ ꓟꓲ ꓓꓳꓽ ꓖꓶ ꓢꓲ ꓪꓴ-ꓢ ꓙ ꓖꓴ ꓗꓪ ꓞꓳ ꓙꓳ ꓓꓴ ꓬꓰ ꓡꓯ꓿ ꓣꓳ ꓪꓴ-ꓢ ꓣꓳ ꓔꓯ ꓠꓲꓹ ꓠꓵˍ ꓟ ꓠꓵ ꓠꓲꓹ ꓔꓯ ꓐꓯ ꓕꓯ ꓐꓯ ꓖꓴ ꓡꓰ ꓟꓽ ꓓ ꓟ ꓮꓸ ꓓꓲꓽ ꓪꓴꓽˍ ꓟ ꓡꓯꓼ ꓫꓴ ꓥ ꓪ ꓐꓰ ꓪꓴ-ꓢ ꓠꓵ ꓠꓲꓹ ꓔꓯ ꓧꓪꓸ ꓛꓲꓽ ꓢꓲ ꓪꓴ-ꓢ ꓠꓵ ꓠꓲꓹ ꓔꓯ ꓢꓳ ꓢꓲ ꓪꓴ-ꓢ ꓠꓵ ꓠꓲꓹ ꓗꓪ ꓣꓳ ꓞꓳ ꓙꓳ ꓠꓹ ꓟ ꓧꓪꓸ ꓛꓲꓽ ꓓꓴ ꓬꓰ ꓡꓯ ꓐꓰ ꓢꓯꓼ ꓖꓶ ꓡꓯ ꓘꓳ ꓠꓲꓹ ꓫꓵˍ ꓡꓳ꓿